ꓠꓬꓲ ꓠꓬꓲ ꓢꓲ ꓫꓬ ꓕꓳ ꓶ ꓞꓳ ꓗꓪ ꓠꓬ ꓬꓰ-ꓢꓴ ꓡꓰ ꓟꓲ ꓠꓯ ꓞꓳ ꓤ ꓝꓲ ꓙꓳ ꓢꓴ ꓐꓴ ꓝꓲ ꓓꓴ ꓐꓴ ꓐꓱ ꓶ ꓢꓲ ꓫꓬ ꓠꓹ ꓟ ꓐꓱ ꓶ ꓪꓽ ꓘꓴ ꓗꓷ ꓟ ꓚꓱꓹ ꓡꓳ ꓟꓳ ꓪ ꓡꓳ꓿ ꓣꓳ ꓠꓬ ꓪꓴ-ꓢ ꓐꓰ ꓕꓲ ꓠꓲꓹ ꓕꓲ ꓪꓽ ꓗꓷ ꓡꓰ ꓠꓹ ꓟ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓢꓲ ꓫꓬ ꓠꓹ ꓟ ꓣꓱꓽ ꓬꓰ ꓡꓳ꓿ ꓖꓳ ꓡꓱ ꓥ ꓟꓲ ꓣꓳ ꓮ ꓟꓶ ꓜꓶ ꓗꓪ ꓢꓲ ꓫꓬ ꓠꓹ ꓟ ꓬꓲ ꓐ ꓡ ꓡ꓿ ꓟꓲ ꓠꓯ ꓞꓳ ꓤ ꓗꓪ ꓐꓰ ꓒꓬꓱ ꓐ ꓡ ꓡ꓿ ꓕꓱ ꓟ ꓠꓬ ꓟꓽ ꓒꓬꓱ ꓡ꓿ ꓮꓸ ꓫꓵ ꓐꓶ ꓓꓳ ꓐꓯ ꓠꓬ ꓬꓰ-ꓢꓴ ꓡꓰ ꓐꓯˍ ꓟ ꓢꓲ ꓫꓬ ꓟ ꓐꓯˍ ꓟ ꓠꓬ ꓪꓴ-ꓢ ꓢꓲ ꓫꓬ ꓟ ꓡꓰ ꓐꓰ ꓣꓳ ꓥ ꓟꓲ ꓬꓲ ꓐꓰ ꓕꓲ ꓪꓽ ꓢꓲ ꓫꓬ ꓠꓹ ꓟ ꓥ ꓡꓳ꓿ ꓕꓱ ꓟ ꓠꓬ ꓢꓲ ꓒꓽ ꓬꓰ-ꓢꓴ ꓬꓲ ꓓꓳꓽ ꓙˍ ꓟ ꓗꓷ ꓠꓲꓹ ꓫꓵˍ ꓟ ꓥ ꓡꓳ꓿ ꓖꓳ ꓡꓱ ꓥ ꓟꓲ ꓣꓳ ꓐꓴ ꓝꓲ ꓓꓴ ꓐꓴ ꓛꓳꓽ ꓒꓰꓹ ꓐꓴ ꓕꓱ ꓟ ꓗꓪ ꓛꓲ ꓟꓽ ꓒꓬꓱ ꓡ ꓗꓴˍ ꓟ ꓔꓯ ꓢꓷꓸ ꓔ ꓟ ꓪꓴꓸ ꓠꓬꓲ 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 ꓕꓱ ꓪꓽ ꓘꓴ ꓘꓶꓽ ꓔꓯ ꓪꓴ-ꓢ ꓠꓲꓹ ꓗꓪ ꓬꓰ-ꓢꓴ ꓡꓰ ꓪꓽ ꓘꓴ ꓖꓶˍ ꓟ ꓥ ꓡꓳ꓿ ꓬꓰ-ꓢꓴ ꓠꓬ ꓕꓱ ꓡꓱ ꓗꓳꓸ ꓑꓳꓸ ꓟꓲ ꓠꓯ ꓗꓪ ꓟꓽ ꓔꓬ ꓪꓴ-ꓢ ꓠꓲꓹ ꓗꓪ ꓔꓬ ꓟ ꓥ ꓡꓳ꓿ ꓗꓳ ꓟ ꓒꓶꓻ ꓓꓴ ꓝꓲ ꓓꓴ ꓐꓴ ꓛꓳꓽ ꓒꓰꓹ ꓐꓴ ꓣꓳ ꓟꓲ ꓠꓯ ꓞꓳ ꓤ ꓐꓴ ꓠꓬ ꓫꓸ ꓓꓴ ꓟꓶꓽ ꓓꓴ ꓠꓲꓹ ꓫꓸ ꓟꓬ ꓫꓸ ꓓꓴ ꓘꓶꓻ ꓡꓶꓽ ꓗ ꓔ ꓓꓴ ꓮꓽ ꓟꓬꓹ ꓙꓳˍ ꓟ ꓕꓱ ꓟꓲ ꓠꓯ ꓗꓪ ꓔꓬ ꓢꓯꓼ ꓟꓽ ꓥꓳ꓿ ꓣꓳ ꓟꓽ ꓕꓶˍ ꓟ ꓢꓰꓼ ꓪꓽ ꓟꓽ ꓙꓳ ꓟ ꓝꓴꓲ ꓗꓪ ꓐꓰ ꓕꓱ ꓟꓲ ꓠꓯ ꓗꓪ ꓢꓯꓸ ꓔꓬ ꓠꓹ ꓟ ꓐꓱ ꓶ ꓢꓰꓼ ꓪꓽ ꓟꓽ ꓡꓳꓼˍ ꓟ ꓔꓯ ꓬꓰ-ꓢꓴ ꓢꓶꓸ ꓔ ꓡꓳ꓿ ꓖꓳ ꓟ ꓑꓶꓸ ꓓꓴ ꓢꓲ ꓫꓬ ꓖꓶ ꓠꓹ ꓟ ꓔꓯ ꓬꓲ ꓡꓰ ꓪꓽ ꓘꓴ ꓖꓶˍ ꓟ ꓥ ꓡꓳ꓿ ꓪꓽ ꓘꓴˍ ꓟ ꓗꓪ ꓢꓲ ꓫꓬ ꓟ ꓐꓹ ꓐꓽꓳ ꓐꓰ ꓐꓰ ꓔ ꓡꓳ꓿ ꓕꓱ ꓟ ꓠꓬ ꓢꓲ ꓫꓬ ꓟ ꓪꓽ ꓘꓴ ꓘꓶꓽ ꓗꓪ ꓛꓳꓽ ꓒꓰꓹ ꓐꓴ ꓝꓲ ꓓꓴ ꓐꓴ ꓟꓲ ꓠꓯ ꓞꓳ ꓤ ꓝꓴꓲ ꓙꓳ ꓢꓴ ꓐꓴ ꓙꓲ-ꓢꓴ ꓢꓲ ꓤ ꓐꓴ ꓔꓯ ꓥ ꓟꓲ ꓐꓰ ꓠꓲꓹ ꓫꓵˍ ꓟ ꓥ ꓡꓳ꓿ ꓬꓲ ꓪꓽ ꓮꓽ ꓙꓵ ꓔꓯ ꓪꓴ-ꓢ ꓠꓲꓹ ꓗꓪ ꓡꓲ ꓙꓱ ꓗꓷ ꓟ ꓥ ꓡꓳ꓿ ꓬꓲ ꓪꓽ ꓘꓴ ꓘꓶꓽ ꓗꓪ ꓐꓰ ꓣꓳ ꓮꓽ ꓙꓵ ꓠꓬ ꓢꓲ ꓫꓬ ꓡ ꓟ ꓥꓳ꓿ ꓪꓴ-ꓢ ꓐꓰ ꓕꓲ ꓠꓲꓹ ꓕꓲ ꓪꓽ ꓗꓷ ꓡ ꓟ ꓥꓳ꓿ ꓬꓲ ꓪꓽ ꓘꓴ ꓘꓶꓽ ꓗꓪ ꓣꓳ ꓥ ꓟꓲ ꓐ ꓠꓹ ꓟ ꓢꓰꓽ ꓕꓴ ꓓꓴ ꓬꓲ ꓡꓯ꓿